ꓢꓲꓽ ꓫꓬ ꓕꓳ ꓶ ꓟ ꓬꓳ-ꓦ ꓕꓳ ꓶ 2 ꓕꓱ 1 ꓝꓲꓹ ꓗꓪ ꓐꓰ 10 ꓝꓲꓸ ꓗꓪ ꓛꓲ ꓠꓬꓲ ꓟꓲ ꓐꓯ ꓠꓲꓹ ꓫꓸ ꓟ ꓢꓯꓼ ꓖꓶ ꓠꓲꓹ ꓫꓸ ꓟ ꓠꓬ ꓑꓶꓸ ꓡꓰ ꓚꓱꓹ꓾ ꓑꓶꓸ ꓡꓰ ꓚꓱꓹ ꓔꓯ ꓟꓳꓸ ꓥ ꓪ꓿ ꓑꓶꓸ ꓡꓰ ꓚꓱꓹ ꓠꓬ ꓡꓲ ꓘꓶꓽ ꓛꓲ ꓗꓪ ꓣꓳ ꓙꓻ ꓡꓯꓽ ꓘꓳ ꓓꓴ ꓥ꓿ ꓮꓽ ꓠꓱ ꓗꓪ ꓟ ꓘꓹ ꓠꓽ ꓘꓹ ꓗꓪ ꓬꓲꓻ ꓙꓬ ꓔꓯ ꓠꓬ ꓛꓱꓼ ꓡꓱꓼ ꓙꓵꓻ ꓑꓶꓸ ꓡꓰ ꓝꓲꓳ ꓐꓰ ꓢꓲꓽ ꓫꓬ ꓕꓳ ꓗꓪ ꓡꓳꓸ ꓟꓴˍ ꓡꓳ꓿ ꓬꓲꓻ ꓙꓬ ꓔꓯ ꓛꓱꓼ ꓡꓱꓼ ꓙꓵꓻ ꓑꓶꓸ ꓡꓰˍ ꓟ ꓚꓱꓹ ꓠꓯꓸꓼ ꓗꓪ ꓔꓱꓹ ꓫꓵ ꓠꓯꓸꓼ ꓗꓪ ꓮ ꓡꓲ ꓢꓲ ꓑꓶꓸ ꓡꓰˍ ꓟ ꓬꓲ ꓫꓵꓹ ꓙꓵꓽ ꓗꓪ ꓡꓳꓸ ꓠꓬꓹ ꓕꓯ ꓬꓲ ꓪꓴꓸ ꓕꓲ ꓘꓶꓽ ꓗꓪ ꓡꓳꓸ ꓠꓬꓹ ꓕꓯ ꓠꓬ ꓔꓱꓹ ꓫꓵ ꓗꓪ ꓙꓻ ꓡꓯꓽ ꓘꓳ ꓢꓴ ꓝꓸ ꓡꓯꓽ ꓘꓳ ꓢꓴ ꓙꓳˍ ꓟ ꓑꓶꓸ ꓓꓴ ꓥ ꓐꓷ ꓐꓰ ꓢꓷꓸ ꓪ ꓓꓻ ꓥ꓿ ꓟ-ꓡꓲ ꓕꓱ ꓕꓲ ꓣꓳ ꓠꓬ ꓮꓽ ꓘꓶꓹ ꓕꓲˍ ꓟ ꓤ ꓟꓶ ꓤ ꓕꓲ ꓣꓳ ꓔꓲ ꓥ ꓐꓷ ꓐꓰ ꓢꓷꓸ ꓪ ꓓꓻ ꓡꓳ꓿ ꓮꓸ ꓫꓵ ꓪꓴꓸ ꓠꓬꓲ ꓬꓲ ꓔꓯ ꓥ ꓟꓲ ꓡꓯꓼ ꓒꓯꓹ ꓝꓸ ꓑꓯꓹ ꓗꓪ ꓘꓴ ꓔ ꓡꓳ꓿ ꓘꓴ ꓔ ꓕꓯ ꓬꓲ ꓪꓽ ꓠꓬ ꓮ ꓡꓲ ꓥ ꓪ ꓐꓯ ꓕꓯ ꓠꓬ ꓥꓪ ꓜꓽꓳ ꓬꓰ-ꓢꓴ ꓬꓲ ꓪꓽ ꓛꓱꓼ ꓡꓱꓼ ꓙꓵꓻ ꓟꓽ ꓙꓳ ꓡꓰ ꓐꓷ ꓥ꓿ ꓑꓮꓲ ꓠꓬ ꓫꓵꓽ ꓠꓬꓲ ꓫꓵꓽ ꓦꓬꓼ ꓬꓰ ꓚꓰꓼ ꓥ ꓣꓳ ꓖꓳ ꓕꓯ ꓦꓬꓼ ꓠꓬꓲ ꓗꓪ ꓬꓴ-ꓓ ꓡ ꓞꓳ ꓐꓴ ꓤ ꓟꓶ ꓚꓱꓹ ꓟ ꓑꓮꓲ ꓠꓬ ꓑꓮꓲ ꓔꓱꓹ ꓫꓵꓸ ꓗꓪ ꓛꓲ ꓕꓯ ꓛꓱꓼ ꓡꓱꓼ ꓙꓵꓻ ꓓꓳ ꓖꓳ ꓡꓰꓳ꓿ ꓬꓰ-ꓢꓴ ꓔꓯ ꓐꓯ ꓖꓶ꓿ ꓬꓰ-ꓢꓴ ꓠꓲ ꓐꓯ ꓠꓬ ꓥꓪ ꓙꓲ ꓟꓽ ꓛꓲ ꓡ ꓢꓰꓽ꓾ ꓐꓹ ꓐ ꓙꓲ ꓟꓽ ꓛꓲ ꓡ ꓢꓰꓽ꓾ ꓖꓳ ꓟ ꓠꓴ ꓐꓰ ꓮꓸ ꓫꓵ ꓗꓴꓸ ꓙꓲꓽ ꓙꓳˍ ꓡ ꓐꓯ ꓓꓴ ꓟ ꓟ-ꓡꓲ ꓔꓯ ꓕꓱ ꓡꓱ ꓒꓳꓹ ꓖꓶ ꓗꓷ ꓪ꓿ ꓟ-ꓡꓲ ꓔꓷꓹ ꓢꓲ ꓠꓲ ꓚꓬꓴ ꓣꓱꓽ ꓙ ꓟꓳ ꓙ ꓢꓴ ꓬꓲꓻ ꓙꓬ ꓘꓳꓼ ꓢꓴ ꓑꓮꓲ ꓗꓪ ꓬꓲ ꓫꓵꓹ ꓙꓵꓽ ꓣꓱꓽ ꓙ ꓟꓳ ꓙ ꓢꓴ ꓓꓰꓽ ꓜꓴꓻ ꓟ ꓔꓯ ꓐꓯ ꓖꓶ ꓪ꓿ ꓬꓰ-ꓢꓴ ꓡꓰ ꓠꓴ ꓪꓽ ꓔꓯ ꓮꓸ ꓫꓵ ꓐꓯ ꓖꓶ ꓡ ꓠꓬ ꓟꓽ ꓪꓴꓻ ꓢꓲ ꓡꓲ ꓬꓲ ꓮ ꓡꓲ ꓐꓯ ꓠꓬ ꓖꓳ ꓡꓱ ꓬꓰ ꓐꓯ ꓠꓴ ꓪ꓿ ꓟ-ꓡꓲ ꓕꓱ ꓟ ꓠꓬ ꓬꓰ-ꓢꓴ ꓔꓯ ꓖꓪ ꓙꓱ ꓖꓳ ꓟ ꓗꓸ ꓠꓯꓸ ꓙꓳ ꓛꓱꓼ ꓡꓱꓼ ꓙꓵꓻ ꓒꓬꓱꓼ ꓡ ꓠꓹ ꓟ ꓐꓱ ꓶ ꓠꓬ ꓣꓱꓽ ꓙ ꓟꓳ ꓙ ꓢꓴ ꓟꓲꓽ ꓣꓱꓻ ꓢꓴ ꓑꓮꓲ ꓗꓪ ꓪꓰ ꓤ ꓔꓯ ꓘꓳ ꓣꓴ ꓢꓴ ꓕꓲ ꓜꓴꓻ ꓟ ꓔꓯ ꓕꓲ ꓘꓳ ꓟꓸ ꓩꓴ ꓟ-ꓡꓲ ꓬꓲ ꓠꓬ ꓗꓳꓸ ꓑꓳꓸ ꓝꓸ ꓠꓲ ꓔ ꓑꓳꓸ ꓝꓸ ꓠꓬꓲ ꓝꓸ ꓙ ꓔꓬ ꓢꓴ ꓕꓲ ꓣꓳ ꓥ ꓐꓷ ꓐꓰ ꓢꓷ ꓪ ꓓꓻ ꓡꓳ꓿ ꓕꓱ ꓡꓱ ꓬꓰˍ ꓟ ꓑꓶꓸ ꓓꓴ ꓬꓲ ꓠꓲ ꓟꓸ ꓔ ꓟ ꓟ-ꓡꓲ ꓡꓰ ꓕꓱ ꓡꓱ ꓝꓸ ꓦ ꓟ ꓑꓶꓸ ꓓꓴ ꓬꓰ-ꓢꓴ ꓡꓰ ꓬꓲ ꓪꓽ ꓔꓯ ꓬꓲꓻ ꓪꓴꓻ ꓓꓽ ꓟ ꓠꓯꓸꓼ ꓗꓪ ꓠꓬ ꓠꓬꓲꓽ ꓢ ꓡꓳ ꓗꓷ ꓓꓰꓽˍ ꓥ ꓐꓯˍ ꓥ꓿ ꓠꓬꓲꓽ ꓢ ꓑꓳꓸ ꓗꓷ ꓓꓰꓽ ꓫꓵꓽ ꓬꓲꓻ ꓪꓴꓻ ꓓꓽ ꓟ ꓛꓳꓽ ꓟꓹ ꓟ ꓢ ꓛꓳꓽ ꓧꓪꓹ 18 ꓗ ꓡ ꓕꓽ ꓠꓬ 18 ꓐꓳ ꓛꓲ ꓛꓱꓼ ꓡꓱꓼ ꓙꓵꓻ ꓟ ꓒꓬꓱꓼ ꓡ ꓠꓹ ꓟ ꓐꓱ ꓕꓱ ꓡꓱ ꓗꓷ ꓡꓰ ꓪ꓿ ꓕꓱ ꓡꓱ ꓗꓷ ꓡꓰ ꓟ ꓑꓶꓸ ꓓꓴ ꓟ-ꓡꓲ ꓠꓬ ꓬꓲ ꓪꓽ ꓣꓱꓽ ꓙ ꓟꓳ ꓙ ꓢꓴ ꓔꓯˍ ꓟꓲ ꓟꓸ ꓦ ꓟ ꓑꓶꓸ ꓓꓴ ꓬꓰ-ꓢꓴ ꓡꓰ ꓬꓲꓻ ꓙꓬ ꓗꓪ ꓬꓲ ꓘꓶꓽ ꓗꓪ ꓐꓲ ꓡ ꓗꓪ ꓛꓲ ꓬꓲꓻ ꓙꓬ ꓵ ꓗꓷ ꓐꓯ ꓔꓽ ꓥ ꓟꓲ ꓕꓲ ꓣꓳ ꓡꓰ ꓟꓽ ꓡꓯꓼ ꓧꓹ ꓵ ꓗꓷ ꓟꓽ ꓵ ꓠꓱ ꓢꓲ ꓡꓲ ꓐꓰ ꓬꓰ-ꓢꓴ ꓮ ꓡꓲ ꓐꓯ ꓠꓬ ꓖꓳ ꓡꓱ ꓵ ꓗꓷ ꓢꓲ ꓠꓲ ꓒ ꓐꓲ ꓵ ꓗꓷ ꓓꓳ ꓡꓰ ꓙꓳ꓿ ꓖꓳ ꓟ ꓗꓸ ꓠꓯꓸ ꓢꓲ ꓗꓪ ꓠꓬ ꓮ ꓟꓶ ꓠꓬ ꓟꓸ ꓒꓳꓹ ꓐꓲ ꓡꓰ ꓪ ꓐꓯ ꓕꓽ ꓠꓽ ꓠꓲ ꓐꓲ ꓡꓰ ꓥꓳ ꓐꓯ ꓠꓬ ꓑꓮꓲ ꓔꓯ ꓗꓪꓽ ꓫꓵꓽ ꓢꓴ ꓐꓴ ꓔꓯ ꓑꓱꓸ ꓩꓴ ꓬꓰ ꓔꓯꓹ ꓩꓴ ꓬꓰ ꓐꓯ ꓕꓯ ꓮ ꓡꓲ ꓕꓲ ꓑ ꓟ ꓛꓱꓼ ꓡꓱꓼ ꓙꓵꓻ ꓑꓶꓸ ꓡꓰ ꓡꓰ ꓣꓳ ꓡꓰ ꓢꓷꓸ ꓖꓴ ꓟꓽ ꓓ꓿ ꓖꓳ ꓡꓱ ꓑꓱꓸ ꓠꓲ ꓖꓳ ꓡꓱ ꓗꓪꓽ ꓢꓲꓽ ꓡꓰ ꓖꓪ ꓛꓲ ꓕꓯ ꓠꓬ ꓛꓱꓼ ꓡꓱꓼ ꓙꓵꓻ ꓑꓲꓸ ꓪ ꓛꓱꓼ ꓡꓱꓼ ꓙꓵꓻ ꓒꓬꓱꓼ ꓡꓳ ꓙꓳ꓿ ꓖꓳ ꓡꓱ ꓗꓷ ꓡꓰ ꓟ ꓦꓬꓼ ꓠꓬꓲ ꓠꓯꓸꓼ ꓗꓪ ꓠꓬꓲꓸ ꓟꓲ ꓖꓳ ꓟ ꓐꓰ ꓕꓲ ꓡꓰ ꓐꓯ ꓠꓲꓹ ꓫꓵˍ ꓟ ꓠꓬ ꓣꓳ ꓘꓴ ꓜꓲ ꓞꓳ ꓗꓪ ꓥ ꓟꓲ ꓝꓸ ꓙ ꓢꓴ ꓔꓱꓹ ꓫꓵ ꓠꓯꓸꓼ ꓗꓪ ꓜꓯꓻ ꓙ ꓢꓴ ꓝꓸ ꓙ ꓢꓴ ꓙꓳ ꓠ ꓔ꓿ ꓝꓸ ꓙ ꓢꓴ ꓥꓳ ꓐꓯ ꓥꓳ ꓐꓯ ꓠꓽ ꓠꓲ ꓬꓲ ꓪꓴꓸ ꓕꓲ ꓫꓵꓽ ꓐꓯ ꓠꓲꓹ ꓫꓵˍ ꓟ ꓠꓬ ꓪꓴ-ꓢ ꓟꓲꓽ ꓣꓱꓽ ꓢꓴ ꓪꓴ-ꓢ ꓐꓯ ꓘꓶꓽ ꓗꓪ ꓣꓴ ꓢꓲ ꓪꓴ-ꓢ ꓠꓲꓹ ꓡꓶꓽ ꓮ ꓡꓲ ꓥ ꓟ ꓔꓯ ꓘꓴ ꓜꓲ ꓞꓳ ꓔꓯ ꓐꓯ ꓟꓸ ꓖꓶ ꓢꓴ ꓙꓽ ꓜꓲꓼ ꓡꓰ ꓗꓪ ꓛꓲ ꓐꓯ ꓫꓬꓼ ꓖꓶ ꓢꓴ ꓪꓴ-ꓢ ꓟꓲꓽ ꓣꓱꓽ ꓢꓴ ꓟꓸ ꓢꓴ ꓐꓴ ꓒꓶꓻ ꓟꓸ ꓖꓶ ꓢꓴ ꓒꓶꓻ ꓫꓬꓼ ꓡꓰ ꓝꓲ ꓢꓴ ꓔꓲ ꓢꓲꓽ ꓡꓰ ꓙꓽ ꓜꓲꓼ ꓡꓰ ꓗꓪ ꓛꓲ ꓟꓸ ꓖꓶ ꓢꓴ ꓠꓬ ꓔꓱꓹ ꓫꓵ ꓗꓪ ꓝꓸ ꓙ ꓔꓬ ꓟ ꓟ-ꓡꓲ ꓡꓰ ꓐꓰ ꓝꓸ ꓙ ꓔꓬ ꓟ ꓪꓴ-ꓢ ꓟꓲꓽ ꓬꓰ ꓢꓴ ꓥ ꓠꓬ ꓟꓲꓽ ꓡꓳꓸ ꓟꓲꓽ ꓙ ꓢꓴ ꓟꓹ ꓢꓴ ꓐꓴ ꓕꓱ ꓕꓲ ꓜꓴꓻ ꓟ ꓳꓸ ꓟ ꓑ ꓕꓲ ꓗꓪ ꓥꓳ ꓐꓯ ꓠꓬ ꓮꓽ ꓐꓽ ꓟ ꓣꓱꓽ ꓢꓴ ꓐꓴ ꓥ ꓠꓬ ꓣꓳ ꓞꓳ ꓟꓴꓽ ꓞꓳ ꓔꓲ ꓐꓴ ꓣꓳ ꓤ ꓣꓳ ꓠꓱ ꓔꓯ ꓢꓸ ꓤ ꓢꓸ ꓟ ꓔꓯ ꓝꓸ ꓙ ꓠꓹ ꓟ ꓐꓱ ꓬꓰ ꓪꓴ-ꓢ ꓤ ꓠꓱ ꓠꓬ ꓕꓱ ꓡꓱ ꓬꓰ ꓠ ꓗꓹ ꓥ꓾ ꓕꓱ ꓡꓱ ꓬꓰ ꓕꓯ ꓠꓬ ꓪꓴ-ꓢ ꓠꓲꓹ ꓒꓴ ꓥ꓾ ꓕꓱ ꓡꓱ ꓬꓰ ꓕꓯ ꓠꓬ ꓪꓴ-ꓢ ꓟꓽ ꓠꓲꓹ ꓒꓴ ꓐꓯˍ ꓟ ꓟ-ꓡꓲ ꓠꓬ ꓬꓰ-ꓢꓴ ꓔꓯ ꓕꓱ ꓙ ꓣꓱꓽ ꓙ ꓟꓳ ꓙ ꓢꓴ ꓔꓯ ꓕꓱ ꓙ ꓟ ꓡꓰ ꓐꓰ ꓕꓲ ꓡꓰ ꓠꓬꓲꓸ ꓟꓲ ꓣꓳ ꓥ ꓟꓲ ꓞꓲꓼ ꓣꓳˍ ꓟ ꓞꓳ ꓡꓯꓸ ꓪꓽ ꓡꓯꓸ ꓤ ꓐꓴ ꓔꓯ ꓠꓬ ꓝꓸ ꓙ ꓠ ꓔ ꓥ꓿ ꓐꓹ ꓐ ꓪꓴ-ꓢꓺꓳ ꓬꓲ ꓪꓽ ꓐꓱ ꓶ ꓥ ꓟꓲ ꓙꓲˍ ꓟ ꓒꓬꓱꓼ ꓡ ꓠꓹ ꓟ ꓞꓲꓼ ꓣꓳ ꓢꓴ ꓐꓴ ꓔꓯˍ ꓟꓲ ꓙꓲˍ ꓟ ꓠꓲꓹ ꓟ ꓗꓷ ꓖꓶ ꓙ ꓐꓯˍ ꓟ ꓪꓽ ꓘꓴ ꓙˍ ꓟ ꓕꓲ ꓚꓱꓹ ꓪꓴ-ꓢ ꓔꓯ ꓠꓬ ꓪꓽ ꓘꓴ ꓶꓻ ꓓꓰꓽ ꓙ ꓠ ꓔ꓿ ꓤ ꓠꓱ ꓕꓱ ꓟ ꓙꓲˍ ꓟ ꓒꓬꓱꓼ ꓡ ꓝꓲ ꓞꓳ ꓡ ꓞꓳ ꓗ ꓡ ꓒꓬꓱꓼ ꓡ ꓓꓴ ꓬꓰˍ ꓪ ꓟ ꓔꓯ ꓫꓱꓸ ꓥꓳ ꓐꓯ ꓠꓬ ꓪꓽ ꓘꓴ ꓙ꓿ ꓬꓲ ꓔꓯ ꓥ ꓟꓲ ꓕꓲ ꓧꓪꓹ ꓙꓳ ꓙꓰ ꓢꓲ ꓠꓲ ꓬꓰ-ꓢꓴ ꓔꓯ ꓕꓲ ꓚꓱꓹ ꓝꓸ ꓣꓳ ꓐꓱ ꓶ ꓖꓶ ꓗꓷ ꓟ ꓔꓯ ꓘꓳ ꓣꓴ ꓟꓶ ꓡꓰ ꓢꓲ ꓠꓬꓲ ꓠꓬꓲꓸ ꓟꓲ ꓚꓰꓼ ꓢꓴ ꓢꓲ ꓒꓽ ꓢꓯꓼ ꓟꓬ ꓬꓲ ꓢꓲ ꓒꓽ ꓔꓯ ꓢꓷꓸ ꓡꓰ ꓟ ꓑꓶꓸ ꓓꓴ ꓪꓴ-ꓢ ꓔꓯ ꓫꓸ ꓟꓳ ꓐꓰ ꓐꓯ ꓙꓲꓽ ꓙꓳˍ ꓡꓳ꓿ ꓮ ꓡꓲꓳ ꓐꓯ ꓠꓬ ꓟꓲ ꓠꓯ ꓕꓱ ꓟ ꓮ ꓕꓯꓽ ꓓꓳ ꓡ꓾ ꓠꓲꓽ ꓪ ꓔꓲ ꓠꓬ ꓮ ꓕꓯꓽ ꓓꓳ ꓡ꓾ ꓠꓲꓽ ꓔꓯ ꓠꓬ ꓮ ꓕꓯꓽ ꓚꓰꓼ ꓔ ꓐꓯ ꓓꓴ ꓟ ꓢ ꓖꓪ ꓕꓲ ꓞꓲꓼ ꓕꓲ ꓑ ꓗꓪ ꓠꓬ ꓛꓬꓼ ꓟꓵꓽ ꓠꓬ ꓮꓸ ꓫꓵ ꓐꓱ ꓶ ꓥ ꓡ꓾ ꓮ ꓟꓬ ꓟꓶ ꓐꓱ ꓶ ꓥ ꓡ꓾ ꓠꓬ ꓢꓶꓽ ꓟ ꓠꓬ ꓬꓲ ꓚꓰꓹ ꓪꓴꓸ ꓗꓪ ꓐꓰ ꓠꓬꓲꓸ ꓡꓳꓹ ꓗꓪ ꓛꓲ ꓟꓴꓽ ꓗꓪ ꓫꓵꓽ ꓟꓲ ꓠꓯ ꓫꓵꓽ ꓗꓪ ꓛꓲ ꓣꓳ ꓔꓯ ꓟꓴ ꓠꓹ ꓟ ꓐꓱ ꓪꓴ-ꓢ ꓡꓰ ꓣꓳ ꓔꓯ ꓦꓲ ꓐꓰ ꓠꓬꓲ ꓖꓶ ꓡ ꓢꓲ ꓣꓳ ꓔꓯ ꓕꓱ ꓡꓱ ꓙꓽ ꓜꓲꓼ ꓢ ꓠꓬꓲ ꓪꓴ-ꓢ ꓔꓯ ꓫꓸ ꓟꓳ ꓐꓯ ꓠ ꓗꓹ ꓥ꓿ ꓪꓰ ꓠꓬꓲ ꓣꓳ ꓙꓻ ꓡꓯꓽ ꓘꓳ ꓗꓷ ꓟ ꓠꓬ ꓑꓶꓸ ꓡꓰ ꓚꓱꓹ ꓠꓬ ꓒꓬꓱꓼ ꓬꓲ ꓚꓱꓹ ꓑꓶꓸ ꓡꓰ ꓚꓱꓹ ꓬꓲ ꓔꓱꓹ ꓫꓵ ꓗꓪ ꓖꓪ ꓙꓱ ꓖꓪ ꓟꓴ ꓙ ꓢꓴ ꓟ ꓡꓲ ꓡꓰ ꓐꓰ ꓖꓪ ꓙꓱ ꓖꓪ ꓟꓴ ꓙ ꓢꓴ ꓙꓳ ꓕꓯ ꓢꓲ ꓠꓲ ꓑꓶꓸ ꓡꓰ ꓓꓻ ꓥ꓿ ꓠꓬꓲꓸ ꓟꓲ ꓣꓳ ꓥ ꓟꓲ ꓣꓳ ꓮꓽ ꓟ ꓔꓯ ꓥ ꓟꓲ ꓟꓲꓽ ꓐꓲꓽ ꓘꓶꓽ ꓮ ꓡꓲ ꓔꓳꓹ ꓜꓳꓽ ꓡ ꓠꓬ ꓠꓴ ꓥ ꓟꓲ ꓟꓽ ꓢꓷꓸ ꓢꓴ ꓐꓴ ꓔꓯ ꓥ ꓟꓲ ꓕꓱ ꓡꓱ ꓝꓸ ꓙ ꓠꓹ ꓟ ꓕꓲ ꓠꓴ ꓠꓲ ꓥ ꓟꓲ ꓗꓳꓸ ꓐꓳ ꓔ ꓑꓳꓸ ꓜꓯꓻ ꓙ ꓠꓹ ꓟ ꓮꓽ ꓟ ꓔꓯ ꓥ ꓟꓲ ꓶꓻ ꓚꓰꓹ ꓓ ꓥ ꓐꓯ ꓠꓴ ꓟ ꓕꓲ ꓘꓶꓽ ꓚꓵꓸ ꓔ꓿ ꓠꓬꓲꓽ ꓘꓶꓽ ꓕꓲ ꓘꓶꓽ ꓠꓬ ꓕꓴ ꓪꓽ ꓝꓲ ꓘꓶꓽ ꓟꓸ ꓘꓶꓽ ꓔꓯ ꓒꓵꓽ ꓛꓳ ꓕꓽ ꓢꓲ ꓑꓶꓸ ꓡꓰ ꓓꓻ ꓐꓷ꓿ ꓕꓴ ꓪꓽ ꓔꓯ ꓟꓽ ꓒꓵꓽ ꓛꓳ ꓢꓲ ꓠꓲ ꓪꓯꓼ ꓪꓯꓼ ꓡꓯꓼ ꓧꓹ ꓚꓰꓼ ꓐꓯ ꓬꓲꓻ ꓙꓬ ꓛꓱꓼ ꓡꓱꓼ ꓙꓲ ꓠꓽ ꓑꓶꓸ ꓡ ꓟꓽ ꓓ ꓥ꓿ ꓖꓳ ꓡꓱ ꓥ ꓟꓲ ꓟꓲ ꓠꓯ ꓡ ꓞꓳ ꓪꓴ-ꓢ ꓤ ꓠꓱ ꓑꓶꓸ ꓡꓰ ꓟ ꓔꓯ ꓠꓬ ꓟꓲ ꓠꓯ ꓡ ꓞꓳ ꓠꓬ ꓙ ꓟꓽ ꓜꓲ ꓟꓽ ꓙ ꓜꓲ꓿ ꓬꓲ ꓪꓽ ꓠꓬ ꓦ ꓦ ꓓꓵꓽ ꓙꓽ ꓢꓲ ꓠꓲ ꓮꓽ ꓔꓳ ꓦ ꓡꓱ ꓚꓱꓹ ꓡꓰ ꓕꓲ ꓚꓱꓹ ꓟꓲ ꓙꓲˍ ꓡꓳ ꓐꓰ ꓕꓱ ꓡꓱ ꓓꓵꓽ ꓙꓽ ꓓꓳ ꓡ ꓟ ꓡꓰ ꓥ ꓪ꓿ ꓕꓱ ꓡꓱ ꓫꓵꓽ ꓔꓯ ꓠꓬ ꓪꓴ-ꓢ ꓟꓲꓽ ꓙꓬ ꓗꓪ ꓮꓸ ꓫꓵˍ ꓟꓲ ꓣꓱꓽ ꓟꓽ ꓬꓯꓼ꓿ ꓖꓳ ꓡꓱ ꓥ ꓟ ꓑꓶꓸ ꓓꓴ ꓣꓳ ꓠꓬ ꓪꓴ-ꓢ ꓠꓯꓸꓼ ꓗꓪ ꓑꓶꓸ ꓡꓰ ꓚꓱꓽ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓢꓯꓼ ꓕꓵꓼ ꓢꓲ ꓠꓲ ꓕꓲ ꓘꓳꓼ ꓗꓸ ꓠꓯꓸ ꓕꓲ ꓘꓳꓼ ꓬꓲ ꓐꓶꓹ ꓕꓲ ꓝꓸ ꓕꓲ ꓫꓵꓽ ꓕꓲ ꓫꓵꓽ ꓪꓴꓸ ꓡꓰ ꓣꓳ ꓫꓱꓹ ꓣꓳ ꓠꓲꓹ ꓟ ꓮꓽ ꓙꓵ ꓪꓴ-ꓢ ꓕꓳ ꓶ ꓗꓪ ꓜꓯꓻ ꓟ ꓔꓯ ꓑꓶꓸ ꓡꓰ ꓒꓬꓱꓼ ꓬꓰ ꓠꓹ ꓟ ꓣꓳ ꓠꓲꓹ ꓟ ꓫꓱꓹ ꓮꓽ ꓙꓵ ꓔꓯ ꓠꓬ ꓑꓶꓸ ꓡꓰ ꓠꓹ ꓟ ꓪꓴ-ꓢ ꓔꓯ ꓪꓽ ꓘꓴ ꓢꓲ ꓠꓲ ꓣꓳ ꓕꓲ ꓠꓬꓲ ꓗꓸ ꓠꓯꓸ ꓕꓲ ꓠꓬꓲ ꓢꓯꓸ ꓔꓬ ꓔ ꓑꓳꓸ ꓢꓲ ꓒꓽ ꓐꓰ ꓫꓴꓹ ꓡꓰ ꓠ ꓪꓽ ꓡꓰ ꓠ ꓕꓲ ꓡꓰ ꓠ ꓢꓯꓼ ꓕꓵꓼ ꓬꓲꓼ ꓙꓰ ꓡꓯ꓿ ꓣꓳꓽˍ ꓟꓲ ꓢꓯꓼ ꓕꓵꓼ ꓪꓴ-ꓢ ꓔꓯˍ ꓟꓲ ꓪꓽ ꓘꓴ ꓪꓴ-ꓢˍ ꓟꓲ ꓣꓳꓽ ꓔꓯ ꓬꓲꓼ ꓙ ꓡ ꓥꓳ ꓐꓯ ꓓꓴ ꓟ ꓟꓸ ꓟꓲ ꓗꓪ ꓛꓲ ꓥ ꓪ꓿